ꓮ ꓪꓰ ꓡꓲ ꓢꓴ ꓢꓯꓼ ꓓꓰ ꓠꓻ ꓡꓳ ꓢꓰ ꓖꓴ ꓔꓬ ꓢꓴ ꓠꓲꓹ ꓠꓴ ꓟ ꓬꓲꓼ ꓤꓶ ꓠꓬꓲ ꓤ ꓪꓴꓸ ꓮꓽ ꓙꓵ ꓢꓴ ꓧꓪ ꓧꓪ ꓥ ꓡ꓿ ꓠꓴ ꓠꓴ ꓪꓰ ꓠꓹ ꓟ ꓫꓵꓽ ꓫꓬꓹ ꓕꓳ ꓶ ꓢꓲ ꓠꓬ ꓟ-ꓕꓲ ꓕꓳ ꓶ 4 ꓕꓱ 12 ꓝꓲꓸ ꓗꓴꓷꓼ ꓐꓰ 17 ꓝꓲꓸ꓾ 23 ꓝꓲꓸ ꓗꓴꓷꓼ ꓐꓰ 25 ꓝꓲꓸ ꓗꓪ ꓛꓲ ꓪꓰ ꓥꓳ꓿ ꓬꓳ-ꓦ ꓔꓯ ꓐꓱ ꓓꓴ ꓗꓪ ꓑꓱꓸ ꓗꓷ ꓟ ꓓꓳꓽ ꓬꓰ-ꓢꓴ ꓐ ꓙꓽ ꓗꓷ ꓕꓯ ꓬꓲ ꓠꓬ ꓗ-ꓡꓲ-ꓡꓲ ꓟꓴꓽ ꓗꓪ ꓬꓲꓼ ꓙꓰˍ ꓡꓳ꓿ ꓬꓲ ꓠꓬ ꓠ-ꓢ-ꓡꓱ ꓗꓪ ꓐꓰ ꓓꓴꓽ ꓙꓰ ꓢꓲ ꓗ-ꓡꓲ-ꓡꓲ ꓡꓲ ꓡꓴ ꓐꓴ ꓘꓶꓽ ꓗꓪ ꓗ-ꓒꓴ-ꓠꓴ ꓗꓪ ꓔꓬ ꓬꓰˍ ꓡꓳ꓿ ꓖꓳ ꓟ ꓠꓬ ꓢꓲ-ꓑꓷ-ꓡꓷ ꓐꓰ ꓠ-ꓩꓴ-ꓕ-ꓡꓲ ꓟꓴꓽ ꓘꓶꓽ ꓗꓪ ꓥ ꓡꓳ꓿ ꓕꓱ ꓟ ꓠꓬ ꓟꓷꓽ ꓠꓷꓹ ꓢꓸ ꓢꓴ ꓬꓲ-ꓢ-ꓬ ꓡꓰ ꓢꓲ-ꓑꓷ-ꓡꓷ ꓐꓰ ꓠ-ꓩꓴ-ꓕ-ꓡꓲ ꓟꓴꓽ ꓡꓲ ꓡꓴ ꓐꓴ ꓘꓶꓽ ꓗꓪ ꓟ ꓙ ꓖꓴ ꓬꓴ-ꓓ ꓬꓲ ꓟ ꓖꓴ ꓐꓽ ꓢꓲꓽ ꓑꓱꓸ ꓞꓳ ꓟꓴꓽ ꓗ-ꓡꓲ-ꓡꓲ ꓳ꓾ ꓠꓲꓹ ꓞꓲꓼ ꓟꓽ ꓘꓪꓽ ꓔꓬ ꓟ ꓑ ꓫꓬꓼ ꓪꓴꓽ ꓠꓬ ꓠꓬꓲ ꓟꓳꓻ ꓓꓴ ꓓꓽ ꓟ ꓔꓯ ꓡꓳꓸ ꓟꓳˍ ꓡꓳ꓿ ꓫꓵꓽ ꓶꓽ ꓥꓳꓽ ꓟꓴꓽ ꓗꓪ ꓠꓬꓲꓸ ꓠꓸ ꓔꓬ ꓢꓴ ꓐꓴ ꓔꓯ ꓠꓬꓲ ꓟꓳꓻ ꓓꓴ ꓣꓳꓽ ꓖꓶˍ ꓡꓳ꓿ ꓔꓯꓸ ꓟ ꓐꓲ-ꓡꓲ-ꓢꓲ ꓠꓹ ꓟ ꓥ ꓡꓳ꓿ ꓗꓴ ꓕꓲ ꓢꓲ ꓗꓪ ꓐꓰ ꓬꓰ-ꓢꓴ ꓠꓬ ꓟꓸ ꓟꓲ ꓚ ꓪꓴꓸ ꓔꓴ ꓢꓲ ꓪꓴ-ꓢ ꓗꓴꓷꓼ ꓠꓶꓽ ꓡꓳ꓿ ꓠꓴ ꓪꓽ ꓠꓲꓹ ꓟ ꓡꓶꓸ ꓐꓯˍ ꓡꓳ꓿ ꓬꓰ-ꓢꓴ ꓠꓬ ꓗ-ꓡꓲ-ꓡꓲ ꓟꓴꓽ ꓐꓯˍ ꓟ ꓐꓲ-ꓡꓲ-ꓢꓲ ꓠꓹ ꓟ ꓥ ꓡꓳ꓿ ꓗꓴ ꓕꓲ ꓢꓲ ꓗꓪ ꓐꓰ ꓬꓰ-ꓢꓴ ꓠꓬ ꓟꓸ ꓟꓲ ꓚ ꓪꓴꓸ ꓔꓴ ꓢꓲ ꓪꓴ-ꓢ ꓗꓴꓷꓼ ꓠꓶꓽ ꓡꓳ꓿ ꓠꓴ ꓪꓽ ꓠꓲꓹ ꓟ ꓡꓶꓸ ꓐꓯˍ ꓡꓳ꓿ ꓬꓰ-ꓢꓴ ꓠꓬ ꓗ-ꓡꓲ-ꓡꓲ ꓕꓲ ꓟꓴꓽ ꓡꓶꓸ ꓗꓪ ꓛꓳꓽ ꓙꓰ ꓢꓲ ꓬꓲ ꓪꓽ ꓤꓲ ꓦꓲ ꓗꓪ ꓟꓸ ꓟꓲ ꓟꓸ ꓠꓬꓲ ꓪꓴ-ꓢ ꓗꓴꓷꓼ ꓶꓼ ꓓꓳ ꓫꓱꓹ ꓓꓳ ꓐꓰ ꓒꓬꓱ ꓠꓬꓲ ꓑ ꓫꓬꓼ ꓪꓴ ꓗꓳ ꓡꓳ ꓗꓪ ꓠꓻ ꓫꓵꓽ ꓠꓻ ꓙꓵꓽ ꓫꓬꓹ ꓠꓬꓲ ꓐꓰ ꓬꓰˍ ꓡꓳ꓿ ꓬꓲ ꓟꓬꓱ ꓓꓳꓽ ꓠꓬ ꓫꓵꓻ-ꓡꓲ-ꓬ ꓕꓲ ꓟꓴꓽ ꓡꓶꓸ ꓗꓪ ꓐꓰ ꓒꓬꓱ ꓙꓰ ꓠꓬꓲ ꓠꓻ ꓒꓬꓽ ꓬꓲ ꓫꓵꓽ ꓬꓲ ꓙꓵꓽ ꓠꓻ ꓢꓴ ꓠꓲꓹ ꓟ ꓠꓲꓹ ꓪꓴ ꓢꓴ ꓚꓵ ꓢꓴ ꓐꓰ ꓫꓵꓻ ꓫꓵꓹ ꓡꓯꓼ ꓫꓵꓹ ꓢꓴ ꓔꓯ ꓫꓬꓹ ꓓꓻ ꓡꓰ ꓢꓲˍ ꓡꓳ꓿ ꓗ-ꓡꓲ-ꓡꓲ ꓓꓵꓽ ꓘꓽ ꓒꓳꓹ ꓡꓰ ꓙꓱ-ꓣꓴ-ꓢ-ꓡꓱ ꓬꓴ-ꓓ ꓟꓴꓽ ꓐꓰ ꓬꓴ-ꓓ ꓬꓲ ꓟ ꓖꓴ ꓪꓽ ꓢꓲꓽ ꓟ ꓟꓴꓽ ꓗꓪ ꓐꓰ ꓡꓻ ꓟ ꓢꓳ ꓣꓴ ꓢꓳ ꓟꓯꓼ ꓠꓬ ꓬꓲ ꓔꓯ ꓛꓳ ꓙꓰˍ ꓡꓳ꓿ ꓮ ꓟꓶ ꓪꓰ ꓗꓷ ꓟ ꓠꓬ ꓪꓴ-ꓢ ꓶꓼ ꓓꓳ ꓫꓱꓹ ꓓꓳ ꓗꓪ ꓐꓰ ꓥ ꓡꓳ꓿